ꓧꓪ ꓧꓪ ꓠꓬꓲ ꓠꓬꓲ ꓗꓪ ꓟ ꓔꓶ ꓫꓵ ꓔꓶ ꓙꓰ ꓔꓶ ꓟ ꓚꓴ ꓔꓯ ꓐꓯ ꓟꓴ ꓖꓶ ꓟ ꓙꓴ ꓗꓪ ꓠꓬ ꓪ-ꓓ-ꓘꓴ-ꓣꓯ ꓐꓰ ꓐꓯ ꓟ ꓬꓲꓻ ꓙ ꓪꓴꓽ ꓒꓲ ꓔꓶ ꓙꓴ ꓔꓯ ꓐꓯ ꓟꓴ ꓖꓶ ꓩꓴ ꓡ ꓥꓳ꓿ ꓡꓳ ꓟꓲ ꓥꓳ ꓗꓪ ꓐꓰ ꓐꓯ ꓠꓬ ꓬꓲꓻ ꓟꓳ ꓠꓬꓲ ꓬꓲꓻ ꓟꓳ ꓡ ꓐꓰ ꓐꓯ ꓟ ꓥ ꓡꓳ꓿ ꓬꓲꓻ ꓙ ꓪꓴꓽ ꓒꓲ ꓠꓬ ꓪꓴꓽ ꓡ ꓢ ꓟ ꓥ ꓢꓲ ꓮ ꓟꓬꓹ ꓘꓳꓼ ꓔꓶ ꓔ ꓓꓻ ꓟ ꓬꓲ ꓞꓲ ꓥ ꓢꓲ ꓠꓬꓲ ꓬꓴ-ꓣꓳ ꓑꓴ ꓐꓰ ꓮꓲ-ꓫꓬ ꓗꓪ ꓙꓳˍ ꓟ ꓬꓲ ꓞꓲ ꓥ ꓡꓳ꓿ ꓕꓱ ꓟ ꓠꓬ ꓞꓳ ꓤ ꓮꓽ ꓘꓶꓸ ꓙꓽ ꓟꓬ ꓟ ꓪꓴꓽ ꓒꓬꓽ ꓕꓲ ꓛꓲ ꓥꓳ꓿ ꓬꓲꓻ ꓙ ꓪꓴꓽ ꓒꓲ ꓗꓪ ꓬꓲꓻ ꓙ ꓢꓯꓼ 95 ꓐꓽ ꓟ ꓥ ꓢꓲ ꓪꓲ-ꓔ-ꓟꓲ K, ꓪꓲ-ꓔ-ꓟꓲ A, ꓪꓲ-ꓔ-ꓟꓲ C, ꓪꓲ-ꓔ-ꓟꓲ B6, ꓗꓯꓸ-ꓢꓲ-ꓬꓴ ꓐꓰ ꓟꓯꓼ-ꓠꓯ ꓢꓯꓼ ꓐꓴˍ ꓟꓲ ꓐꓽ ꓡꓳ꓿ ꓬꓲꓻ ꓙ ꓪꓴꓽ ꓒꓲ ꓔꓯ ꓕꓲ ꓟꓵꓽ ꓕꓲ ꓫꓵꓻ ꓗꓪ ꓔꓶ ꓓꓰˍ ꓟ ꓥꓳ꓿ ꓬꓲꓻ ꓙ ꓪꓴꓽ ꓒꓲ ꓞꓲ ꓔꓯ ꓕꓲ ꓧꓪꓹ ꓔꓶ ꓔ ꓠꓬ ꓮꓽ ꓟꓬꓹ ꓧꓪ ꓶꓼ ꓫ ꓪ ꓓꓻ ꓡꓳ꓿ ꓔꓶ ꓓꓴ ꓐꓱ ꓶ ꓙꓽ ꓖꓶˍ ꓕꓯ ꓬꓲ ꓟꓲ ꓔꓯ ꓧꓶꓸ ꓕꓯ ꓫ ꓠ ꓔ ꓡꓳ꓿ ꓬꓲ ꓟꓲ ꓠꓬ ꓬꓲꓻ ꓙ ꓬꓲ ꓓꓵꓽ ꓙꓰ ꓖꓴ ꓬꓲ ꓓꓳ ꓙꓰ ꓖꓴ ꓙꓳˍ ꓟ ꓬꓲ ꓡꓴꓽ ꓐꓱ ꓤ ꓤ ꓗꓪ ꓫ ꓠꓯ ꓡꓳ꓿ ꓬꓲ ꓡꓴꓽ ꓐꓱ ꓟꓽ ꓙꓳ ꓠꓬ ꓣꓳ ꓚꓲ ꓛꓬ ꓫꓬꓻ ꓐ ꓡ ꓟ ꓥꓳ꓿ ꓬꓲ ꓟꓲ ꓫꓬꓻ ꓖꓶˍ ꓕꓯ ꓮ ꓡꓲ ꓐ ꓡ ꓮ ꓡꓲ ꓟꓲ ꓛꓬ ꓔꓯ ꓘꓪ ꓖꓶ ꓢꓲ ꓬꓲ ꓡꓴꓽ ꓐꓱ ꓒꓵꓽ ꓡ ꓠꓹ ꓟ ꓐꓱ ꓶ ꓬꓲ ꓟꓲ ꓬꓲ ꓘꓶꓽ ꓗꓪ ꓠꓱꓸ ꓦꓱꓽ ꓐꓵꓽ ꓖꓶ ꓠ ꓔ ꓡꓳ꓿ ꓠꓱꓸ ꓦꓱꓽ ꓐꓵꓽ ꓠꓲꓹ ꓟꓽ ꓫꓵ ꓠꓬ ꓬꓲꓻ ꓙ ꓐꓱ ꓓꓻ ꓠꓹ ꓟ ꓬꓲ ꓐꓱ ꓖꓴ ꓫꓬꓹ ꓖꓶ ꓐ ꓡ ꓡꓳ꓿ ꓬꓲ ꓡꓴꓽ ꓐꓱ ꓫꓬꓹ ꓓꓳ ꓡꓰ ꓠꓬ ꓬꓲꓻ ꓙ ꓧꓳꓽ ꓖꓶ ꓠꓯꓹ ꓥ꓿ ꓬꓲꓻ ꓙ ꓔꓯ ꓠꓬ ꓮ ꓕꓯꓽ ꓟꓲ ꓬꓲꓻ ꓓꓳ ꓙꓰ ꓝꓲ ꓠꓯꓹ ꓡꓳ꓿ ꓬꓲ ꓟꓲ ꓫꓬꓹ ꓓꓳ ꓡꓰ ꓠꓬ ꓔꓶ ꓓꓴ ꓙꓽ ꓖꓶ ꓔ ꓟ ꓬꓲꓻ ꓙ ꓪꓴꓽ ꓒꓲ ꓐꓴ ꓔꓯ ꓕꓲ ꓚꓳꓹ ꓗꓪ ꓢ ꓚ ꓡꓲ ꓚ ꓧꓳꓽ ꓖꓶ ꓢꓲ ꓔꓶ ꓖꓶ ꓠꓯꓹ ꓡꓳ꓿ ꓕꓱ ꓟ ꓠꓬ ꓣꓳ ꓚ ꓝꓲ ꓡꓲ ꓤ ꓔꓶˍ ꓟ ꓐꓰ ꓕꓲ ꓡꓰ ꓥꓳ꓿ ꓬꓲ ꓚ ꓔꓯ ꓬꓲꓻ ꓙ ꓘꓴ ꓠꓯꓸ ꓗꓪ ꓟ ꓟꓲ ꓛꓬ ꓗꓪ ꓗꓸ ꓔꓶ ꓠꓯꓹ ꓡꓳ꓿ ꓬꓲ ꓟꓲ ꓗꓪ ꓓꓵꓽ ꓡ ꓟ ꓬꓲꓻ ꓙ ꓘꓴ ꓔꓯ ꓮꓽ ꓘꓶꓸ ꓪꓴꓽ ꓡꓰ ꓝꓲ ꓟꓽ ꓓ꓿ ꓬꓲ ꓘꓴ ꓪꓴꓽˍ ꓠꓬ ꓬꓲꓻ ꓙ ꓮꓽ ꓟꓬꓹ ꓓꓵꓽ ꓡ ꓢꓲ ꓔꓶ ꓔ ꓟ ꓬꓲ ꓞꓲ ꓒꓴ ꓬꓰ ꓠꓬ ꓬꓲ ꓚꓰ ꓕꓶꓻ ꓡꓰ ꓟꓽ ꓓ ꓗꓷ ꓡꓰˍ ꓥꓳ꓿ ꓬꓲ ꓜꓲ ꓗꓸ ꓔꓶ ꓖꓶ ꓢꓲ ꓕꓲ ꓠꓽ ꓞꓲ ꓚꓳ ꓡ ꓠꓬ ꓬꓲ ꓜꓲ ꓓꓰꓽ ꓗꓪ ꓮ ꓪꓯꓼ ꓛꓲ ꓧꓳꓽ ꓖꓶ ꓠꓯꓹ ꓡꓳ꓿ ꓮ ꓪꓯꓼ ꓛꓲ ꓧꓳꓽ ꓖꓶˍ ꓕꓯ ꓕꓯꓽ ꓢꓲ ꓗꓪ ꓡꓰ ꓧꓳꓽ ꓖꓶˍ ꓠꓬ ꓬꓲꓻ ꓙ ꓐꓰ ꓕꓲ ꓞꓳꓹ ꓐꓴꓽ ꓙꓰ ꓘꓴˍ ꓟ ꓪꓴꓸ ꓠꓬꓲ ꓬꓲ ꓜꓲ ꓞꓲ ꓓꓰꓽ ꓗꓪ ꓧꓳꓽ ꓖꓶ ꓠꓹ ꓟ ꓣꓱꓽ ꓚꓬ ꓡꓳ꓿ ꓬꓲꓻ ꓙ ꓪꓴꓽ ꓒꓲ ꓞꓲ ꓠꓬ ꓮꓽ ꓘꓶꓸ ꓪꓴꓽ ꓡ ꓢ ꓟ ꓬꓲ ꓞꓲ ꓥ ꓠꓬꓲ ꓬꓲ ꓜꓲ ꓙꓴꓹ ꓔꓶ ꓖꓶ ꓢꓲ ꓦ ꓐ ꓕꓲ ꓟ ꓐꓶꓽ ꓠꓬꓲꓽ ꓟ ꓞꓲ ꓙꓳ ꓡ ꓠꓬ ꓶꓼ ꓞꓲ ꓛꓲ ꓡꓺꓳ ꓶꓼ ꓓꓻ ꓡꓺꓳ꓿ ꓬꓲ ꓜꓲ ꓕꓲ ꓧꓪꓹ ꓶꓼ ꓗꓷ ꓠꓬ ꓬꓲꓻ ꓙ ꓓꓵꓽ ꓡ ꓖꓴ ꓐꓰ ꓬꓲꓻ ꓙꓬ ꓬꓲꓻ ꓓꓳ ꓙꓰˍ ꓟ ꓬꓲ ꓘꓴꓽ ꓔꓯ ꓝꓮꓲ ꓕꓲ ꓧꓪꓽ ꓫꓬꓹ ꓗꓷ꓿ ꓝꓮꓲ ꓠꓬ ꓬꓲ ꓞꓲ ꓞꓲ ꓔꓲ ꓗꓪ ꓟ ꓟꓲ ꓛꓬ ꓟꓽ ꓗꓳꓹ ꓡꓰ ꓟꓽ ꓑꓽ ꓡꓰ ꓠꓹ ꓟ ꓐꓱ ꓶ ꓟꓲ ꓛꓬ ꓚꓪ ꓫꓴ ꓗꓷ ꓠꓽ ꓔ ꓡꓳ꓿ ꓶꓼ ꓗꓷ ꓗꓸ ꓠꓯ ꓦ ꓐꓹ ꓕꓲ ꓟ ꓑꓶꓽ ꓠꓬꓲꓽ ꓟ ꓞꓲ ꓚꓳ ꓡ ꓠꓬ ꓝꓮꓲ ꓕꓲ ꓧꓪꓽ ꓶꓼ ꓐꓽ ꓡ ꓡꓳ꓿ ꓮꓽ ꓢꓳ ꓕꓯ ꓐꓯ ꓗꓷ ꓟ ꓡꓰ ꓐꓰ ꓬꓲ ꓙ ꓪꓴꓽ ꓒꓲ ꓠꓬ ꓪꓴꓽ ꓡ ꓢ ꓟ ꓬꓲ ꓞꓲ ꓥ ꓠꓬꓲ ꓕꓲ ꓘꓳꓼ ꓘꓴꓽ ꓗꓪ ꓞꓳ ꓧꓪꓹ ꓫꓵꓽ ꓧꓪꓹ ꓞꓲ ꓶꓼ ꓫ ꓐ ꓡ ꓡꓳ꓿ ꓶꓼ ꓕꓯ ꓬꓲ ꓪꓰ ꓟꓽ ꓪꓰ ꓡ ꓢꓰꓽ ꓕꓯ ꓡꓰ ꓶꓼ ꓠꓽ ꓔ ꓥ꓿ ꓬꓲ ꓟꓲ ꓔꓯ ꓡꓶꓸ ꓗꓷ ꓢꓲ ꓬꓲ ꓫꓵꓽ ꓔꓶ ꓠꓲꓹ ꓫꓵˍ ꓠꓬ ꓗꓴꓸ ꓦ ꓕꓯ ꓬꓲ ꓟꓲ ꓗꓪ ꓟ ꓬꓲ ꓜꓶꓻ ꓮꓽ ꓙꓵ ꓚꓵꓹ ꓗꓷ ꓢꓲ ꓝꓮꓲ ꓕꓲ ꓧꓪꓽ ꓬꓲ ꓫꓵꓽ ꓔꓶ ꓐ ꓡ ꓡꓳ꓿ ꓮ ꓟꓶ ꓐꓯ ꓟꓴ ꓖꓶ ꓗꓷ ꓟ ꓬꓲ ꓙ ꓪꓴꓽ ꓒꓲ ꓔꓶ ꓙꓳ ꓠꓬ ꓟꓴ ꓗꓴ ꓡꓳ ꓒꓱ ꓬꓲꓻ ꓐꓴ ꓘꓹ ꓗꓪ ꓔꓶˍ ꓟ ꓔꓶ ꓙꓳ ꓔꓯ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓛꓵ ꓔꓯ ꓮꓽ ꓘꓶꓻ ꓫ ꓟꓳ꓿